ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲ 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 ꓞꓲ ꓫꓬ ꓢꓴ ꓙꓳ ꓢꓴ ꓒꓯꓼ ꓑ ꓬꓰ ꓠꓬꓲ ꓥ ꓡꓳ꓿ ꓒꓴ ꓜꓲ ꓞꓳ ꓕꓲ ꓟ ꓮ ꓡꓱ ꓕꓲ ꓠꓲꓹ ꓕꓲ ꓪꓽ ꓙꓳ ꓠꓹ ꓟ ꓐꓱ ꓶ ꓫꓬ ꓕꓵꓼ ꓢꓲ ꓞꓲ ꓫꓬ ꓢꓯꓼ ꓟꓬ ꓔꓯ ꓗꓷ ꓗꓷ ꓟ ꓞꓲ ꓫꓬ ꓢꓴ ꓙꓳ ꓢꓴ ꓒꓯꓼ ꓠꓬ 1580 ꓘꓳꓼ ꓕꓯ ꓬꓴ-ꓗꓷ-ꓣꓷ ꓗꓪ ꓪ-ꓡ-ꓓꓲ-ꓟꓲ ꓡꓳ ꓒꓱ ꓗꓪ ꓦꓵꓻ ꓗꓷ꓿ ꓪꓲ ꓠꓽ ꓗꓪ ꓶꓻ ꓡꓯꓼ ꓟꓳꓻ ꓔꓬ ꓢꓴ ꓕꓲ ꓣꓳ ꓔꓯ ꓗꓪ ꓟꓬꓱꓽ ꓬꓰ ꓔꓬ ꓕꓯ ꓶꓻ ꓡꓯꓼ ꓟꓳꓻˍ ꓟ ꓔꓯ ꓟꓳꓼ ꓕꓲ ꓡꓰ ꓬꓰ ꓠꓹ ꓟ ꓐꓱ ꓶ ꓬꓲ ꓢꓲ ꓒꓽ ꓬꓲ ꓮꓸ ꓟꓲ ꓕꓲ ꓣꓳ ꓔꓯ ꓡꓯꓼ ꓒꓯꓹ ꓚ ꓠꓹ ꓟ ꓟꓶ ꓗꓷꓳ꓿ ꓖꓳ ꓡꓱ ꓥ ꓟꓲ ꓙꓳ ꓢꓴ ꓒꓯꓼ ꓠꓬ ꓔꓲ ꓒ ꓕꓲ ꓣꓳ ꓒꓵꓽ ꓡ ꓠꓹ ꓟ ꓓꓵꓽ ꓙꓽ ꓞꓶꓻ ꓔ ꓟ ꓪꓴꓸ ꓠꓬꓲ ꓬꓲ ꓔꓯ ꓖꓶ ꓔ ꓟ ꓙꓲ ꓪꓽ ꓠꓬꓲ ꓟ ꓡꓱꓸ ꓔꓯ ꓬꓲ ꓡꓳ ꓗꓷꓳ꓿ 1604 ꓘꓳꓼ ꓕꓯ ꓪꓲ ꓠꓽ ꓡꓳ ꓒꓱ ꓗꓪ ꓟ ꓢ ꓣꓳ ꓕꓲ ꓗꓳꓹ ꓣꓱꓽ ꓟ ꓪꓴ-ꓢ ꓔꓲ ꓒ ꓙꓳ ꓗꓪ ꓓꓵꓽ ꓬꓰ ꓢꓲ ꓟꓽ ꓟꓶ ꓫꓬꓼ ꓕꓯ ꓬꓲ ꓠꓬ ꓔꓲ ꓒ ꓙꓲ ꓪꓽ ꓣꓴ ꓗꓷꓳ꓿ ꓬꓲ ꓠꓬ ꓓꓵꓽ ꓙꓱˍ ꓟ ꓐꓰ ꓞꓲ ꓛꓬ ꓗꓳ ꓓꓴ ꓔꓯ ꓙꓽ ꓣꓳ ꓠꓲꓹ ꓗꓪ ꓐꓰ ꓔꓯ ꓗꓷ ꓢꓲ ꓮꓸ ꓔꓳꓸ ꓓꓳ ꓘꓴ ꓜꓲ ꓞꓳ ꓐꓰ ꓣꓳ-ꓟ ꓘꓴ ꓜꓲ ꓞꓳ ꓕꓲ ꓠꓲꓹ ꓕꓲ ꓪꓽ ꓗꓷ ꓡꓰ ꓠꓹ ꓟ ꓐꓱ ꓶ ꓫꓬꓼ ꓕꓵꓼ ꓢꓲ ꓟꓸ ꓖꓶ ꓗꓷꓳ꓿ 1617 ꓘꓳꓼ ꓕꓯ ꓑꓳ-ꓡꓴ ꓡꓳ ꓒꓱ ꓗꓪ ꓟ ꓔꓲ ꓒ ꓓꓽ ꓐꓯ ꓢꓲ ꓙꓳ ꓪ ꓟꓶ ꓗꓷ ꓗꓸ ꓠꓯ ꓪꓴ-ꓢ ꓛꓴ ꓔꓯ ꓟꓳꓸ ꓕꓳ ꓶ ꓮꓽ ꓟꓬꓹ ꓐꓳ ꓗꓷꓳ꓿ ꓙꓳ ꓢꓴ ꓒꓯꓼ ꓠꓬ ꓕꓲ ꓧꓪꓹ ꓟꓽ ꓛꓲ ꓡꓯꓼ ꓒꓯꓹ ꓚ ꓟ ꓔꓲ ꓒ ꓐꓴ ꓒꓳꓹ ꓡꓶꓸ ꓠꓹ ꓟ ꓐꓱ ꓶ ꓓꓵꓽ ꓙꓽ ꓞꓶ ꓗꓷꓳ꓿ ꓕꓱ ꓗꓪ ꓢꓷꓸ ꓔ ꓠꓹ ꓟ ꓠꓬ ꓮꓸ ꓔꓳꓸ ꓓꓳ ꓗ ꓠꓴ ꓙꓲ ꓗ ꓗꓪ ꓡꓯꓼ ꓒꓯꓹ ꓚ ꓔ ꓢꓴ ꓐꓴ ꓔꓯ ꓔꓲ ꓒ ꓙꓲ ꓪꓽ ꓖꓶ ꓐ ꓡ ꓟꓲ ꓬꓲ ꓦꓲ ꓢꓲ ꓟ ꓫꓵꓽ ꓗꓸ ꓠꓯꓸ ꓠꓽ ꓝꓮꓲ ꓕꓲ ꓧꓪꓹ ꓡꓯꓼ ꓒꓯꓹ ꓚ ꓟ ꓐ ꓡꓳ꓿ ꓬꓲ ꓣꓱꓽ ꓟ ꓪꓴ-ꓢ ꓟꓬꓱꓽ ꓗꓪ ꓬꓲ ꓧꓪꓸ ꓡꓰ ꓟ ꓠꓬ ꓮꓸ ꓔꓳꓸ ꓓꓳ ꓘꓴ ꓜꓲ ꓞꓳ ꓔꓯ ꓪꓽ ꓙꓲ ꓠꓲꓹ ꓟ ꓦꓶ ꓓꓴ ꓐꓱ ꓡ ꓝꓲˍ ꓡꓳ꓿ ꓬꓲ ꓪꓽ ꓐꓴ ꓠꓬ ꓙꓳ ꓢꓴ ꓒꓯꓼ ꓔꓯ 30 ꓘꓳꓼ ꓐꓰ ꓟꓲ ꓘꓴˍ ꓡꓳ꓿ ꓙꓳ ꓢꓴ ꓒꓯꓼ ꓠꓬ ꓥꓪ ꓠꓬ ꓣꓳ-ꓟ ꓘꓴ ꓜꓲ ꓞꓳ ꓐꓰ ꓕꓲ ꓠꓲꓹ ꓕꓲ ꓪꓽ ꓗꓷ ꓡꓰ ꓠꓹ ꓝꓲ ꓫꓬ ꓢꓴ ꓒꓲ-ꓕꓱ ꓬꓲ ꓙꓲˍ ꓟ ꓠꓯꓸ ꓗꓪ ꓙꓳ ꓠꓹ ꓟ ꓐꓱ ꓶ ꓝꓲ ꓫꓬ ꓢꓴ ꓒꓲ-ꓕꓱ ꓬꓲ ꓙꓲ ꓪꓽ ꓠꓯꓸ ꓗꓪ ꓙꓳ ꓠꓹ ꓟ ꓐꓱ ꓶ ꓥꓪ ꓢꓯꓼ ꓟꓬ ꓖꓶ ꓠꓹ ꓟ ꓙꓽ ꓖꓶ ꓔ ꓡꓳ ꓐꓰ ꓐꓯ ꓗꓷ ꓗꓷꓳ꓿ 1623 ꓘꓳꓼ ꓕꓯ ꓙꓳ ꓢꓴ ꓒꓯꓼ ꓠꓬ ꓠꓯꓼ ꓠꓯꓼ ꓪꓽ ꓘꓴ ꓓꓴ ꓐꓯ ꓢꓲ ꓪꓽ ꓘꓴ ꓦꓲ ꓗꓪ ꓙꓲ ꓔꓬ ꓕꓯ ꓬꓲ ꓔꓯ ꓞꓳ ꓜꓴꓻ ꓢꓴ ꓐꓴ ꓕꓲ ꓜꓴ ꓡ ꓢꓲ ꓡ ꓛꓱꓹ ꓐꓰ ꓐꓶˍ ꓟ ꓟꓶ ꓗꓷ ꓢꓲ ꓫꓵꓽ ꓗꓷꓳ꓿